ควรพาไปฉีดวัคซีนป้องกันโรคพิษสุนัขบ้าตามกำหนดจ้า ถ้าอย่างนั้นวันหยุดนี้เราพาเจ้าช็อกกี้ไปฉีดวัคซีนป้องกันโรคพิษสุนัขบ้ากันนะครับ ได้เลยจ้า โรคพิษสุนัขบ้า รักษาไม่หาย ติดเชื้อถึงตาย ร่วมกันป้องกัน ฝนตกหนัก น้ำท่วม ภัยธรรมชาติที่เราหลีกเลี่ยงไม่ได้ แต่เราสามารถเตรียมตัวให้พร้อมเพื่อความปลอดภัยของทุกคนในครอบครัวได้ ก่อนน้ำมา เตรียมตัวให้พร้อม เก็บของสำคัญขึ้นที่สูง เช่น เอกสารสำคัญ เงินสด และสิ่งของจำเป็นอื่นๆ และถ้าหากบ้านอยู่ในพื้นที่เสี่ยง ให้ติดตามข่าวสารจากทางราชการอย่างใกล้ชิด เตรียมไฟฉาย แบตเตอรี่สำรอง วิทยุสื่อสาร และยาสามัญประจำบ้านไว้ให้พร้อม และอย่าลืมตรวจสอบเส้นทางอพยพที่ใกล้ที่สุดด้วย ขณะเกิดน้ำท่วม อย่าเดินฝ่าน้ำที่ไหลแรง หลีกเลี่ยงการสัมผัสกระแสไฟฟ้า และหากต้องอพยพ ให้ปฏิบัติตามคำแนะนำของเจ้าหน้าที่อย่างเคร่งครัด เมื่อภัยผ่านพ้น ตรวจสอบความเสียหายของบ้าน และทำความสะอาดเพื่อป้องกันโรคที่มากับน้ำท่วม เตรียมตัวให้พร้อมก่อนภัยมาถึง เราจึงจะปลอดภัย ด้วยความปรารถนาดีจากสำนักงานประชาสัมพันธ์ที่ 3 กรมประชาสัมพันธ์ ฮัลโหล สวัสดีครับ สวัสดีค่ะ จากไหนครับ คุณคือผู้โชคดีที่ได้รับเงินสด 1 ล้านบาท แต่ต้องโอนค่าธรรมเนียมมาก่อน 5,000 บาทนะคะ หลังจากนั้นทางเราจะทำการโอนเงินกลับไปให้ค่ะ จริงเหรอครับ จริงเหรอครับ งั้นเดี๋ยวผมโอนค่าธรรมเนียมไปให้นะครับ ขอเลขบัญชีด้วยครับ ได้ค่ะ คุณโชคดีมากนะคะ รีบโอนค่าธรรมเนียมมาก่อนได้เลยค่ะ หยุดก่อน นายจะเชื่อจริงๆหรอ นี่มันหลอกกันชัดๆเลย ฮะ จริงเหรอ หลอกยังไงอะ นั่นสิเธอ ลองคิดดูสิว่าเราจะได้รับเงินล้านจากอะไรล่ะ ในเมื่อไม่ได้ไปเสี่ยงโชค หรือลุ้นรางวัลอะไรเลย จำไว้ ไม่มีใครให้เงินเราฟรีๆ โดยที่เราไม่รู้ตัวหรอกนะ แถมยังให้โอนค่าธรรมเนียมไปให้ก่อนอีก คุณคะ เราไม่ได้โกงนะคะ โอนมาก่อน เดี๋ยวพิสูจน์ได้ค่ะ ไม่เอาละ ไม่เอาละ ผมไม่เชื่อ ผมไม่เชื่อ ไม่โอน ไม่โอน ไม่คุยด้วยละ กลโกงมีทุกที่ จำให้ขึ้นใจ อย่าเชื่อ อย่าคุย อย่าโลภ อย่าโอน ด้วยความปรารถนาดีจากสำนักงานประชาสัมพันธ์ที่ 3 กรมประชาสัมพันธ์ ꓑꓯ ꓡꓳ ꓡꓯ꓾ ꓡꓲ ꓢꓴ ꓗꓳ ꓫꓵꓻ ꓟ ꓑꓯ ꓡꓳ ꓡꓯ꓾ ꓡꓲ ꓢꓴ ꓗꓳ ꓫꓵꓻ ꓟ ꓑꓯ ꓡꓳ ꓡꓯ꓾ ꓡꓲ ꓢꓴ ꓗꓳ ꓫꓵꓻ ꓟ ꓑꓯ ꓡꓳ ꓡꓯ꓿ ꓮ ꓟ ꓑꓬ ꓗꓪ ꓠꓬ ꓮ ꓟ ꓧꓹ꓿ ꓡꓲ ꓢꓴ ꓟꓶ ꓡꓯꓸ ꓔꓴ ꓡ ꓓꓻ꓾ ꓡꓲ ꓢꓴ ꓤ ꓡꓯꓸ ꓔꓴ ꓡ ꓓꓻ꓾ ꓡꓲ ꓢꓴ ꓟꓶ ꓡꓯꓸ ꓓꓳ ꓡ ꓓꓻ꓾ ꓡꓲ ꓢꓴ ꓤ ꓡꓯꓸ ꓔꓴ ꓡ ꓓꓻ꓾ ꓠꓲꓹ ꓟꓲ ꓣꓳ ꓡꓲ ꓢꓴ ꓗꓳ ꓫꓬꓻ ꓡꓯ꓿ ꓖꓪ ꓘꓰ ꓡ ꓦꓯ ꓖꓪ ꓘꓰ ꓡ꓾ ꓟꓳ ꓛꓲ ꓬꓰ ꓥ ꓟꓲ ꓟꓲ ꓠꓯ ꓟꓳ ꓟꓴ ꓔꓯ ꓥꓪ ꓓꓵꓽ ꓙ ꓫꓵ ꓙꓬ ꓡꓳ꓿ ꓥꓪ ꓤꓶ ꓗ ꓛꓬ ꓟ ꓬꓰ ꓠꓬꓲ ꓔꓯ ꓧꓪ ꓟ ꓟꓶ ꓠꓴ ꓟ ꓔꓯ ꓥꓪ ꓤꓶ ꓠꓬ ꓟꓽ ꓐꓲ ꓜꓲ ꓶꓻ ꓤ ꓟ ꓟꓵ ꓗꓪ ꓔꓬ ꓢꓴ ꓗꓴ ꓫꓵ ꓔꓯ ꓥꓪ ꓧꓪ ꓪ ꓠꓬꓲ ꓠꓴ ꓑ ꓔꓲ ꓗꓪ ꓔꓯ ꓠꓲꓹ ꓫꓵ ꓟꓲ ꓮ ꓡꓲ ꓟꓽ ꓠꓳ ꓠꓲꓹ ꓫꓴ ꓗꓴ ꓫꓵ ꓟꓶ ꓡꓯ ꓔꓯ ꓚꓵ ꓚꓵ ꓥꓪ ꓬꓲ ꓡ ꓥꓳ꓿ ꓗ ꓛꓬ ꓟ ꓠꓬ ꓠꓬꓲ ꓔꓯ ꓣꓳ ꓠꓬꓲ ꓫꓵ ꓗ ꓛꓲ ꓪ ꓠꓹ ꓟ ꓥꓪ ꓫꓬ ꓕꓱ ꓔꓯ ꓪ ꓐꓱ ꓶ ꓠꓴ ꓪꓽ ꓘꓴ ꓙ ꓥꓰ ꓠꓴ ꓐꓱ ꓶ ꓔꓯ ꓮ ꓕꓯ ꓠꓬꓲ ꓪꓽ ꓪꓽ ꓘꓴ ꓙ ꓔꓯ ꓣꓳ ꓠꓬꓲ ꓫꓵ ꓕꓲ ꓪꓽ ꓗ ꓛꓬ ꓟ ꓦꓬꓼ ꓠꓬꓲ ꓠꓬ ꓣꓳ ꓑ ꓕꓲ ꓗꓪ ꓛꓲ ꓡ ꓕꓳ ꓠꓬꓲ ꓫꓵ ꓡꓳ꓿ ꓕꓲ ꓕꓲ ꓠꓴ ꓥꓪ ꓕꓲ ꓣꓳ ꓔꓯ ꓮ ꓡꓲ ꓐꓴ ꓢꓲ ꓥꓳ ꓡꓳ ꓔꓯ ꓠꓬꓲ ꓪꓽ ꓙꓪ ꓟ ꓠꓬꓲ ꓠꓬꓲ ꓮ ꓐꓴ ꓠꓴ ꓕꓲ ꓣꓳ ꓡꓰ ꓥꓪ ꓗꓹ ꓥꓳ ꓠꓬꓲ ꓐꓯ ꓕꓲ ꓣꓳ ꓔꓯ ꓖꓶ ꓠꓹ ꓟ ꓟ ꓠꓬꓲ ꓠꓬꓲ ꓕꓯ ꓟꓲ ꓥꓪ ꓟꓽ ꓓꓵꓽ ꓙꓽ ꓖꓴ ꓕꓲ ꓣꓳ ꓐꓱ ꓶ ꓡꓰ ꓥꓪ ꓖꓽ ꓥꓳ꓿ꓫꓬꓼ ꓧꓪ ꓐꓴ ꓡ ꓧꓪ ꓧꓪ ꓠꓲ ꓠꓯ ꓞꓳ ꓟꓳ ꓧꓪ ꓠꓬꓲ ꓚꓰꓸ ꓟꓳ ꓥ ꓮ ꓪꓴ ꓡꓲ ꓢꓴ ꓥꓳ ꓓꓳ ꓝꓲ ꓕꓲ ꓧꓪ ꓚꓳ ꓑꓰ ꓡ ꓪꓳ꓿ ꓮ ꓪꓴ ꓡꓲ ꓢꓴ ꓥꓳ ꓑ ꓗ ꓖꓴ ꓥꓳ ꓟ ꓠꓬ ꓕ ꓚꓰꓸ ꓟꓯꓼ ꓘꓳ ꓠꓯꓸ ꓪ ꓓꓻ ꓬꓲ ꓢ ꓕꓽ ꓠꓲ ꓥꓳ ꓟ ꓠꓬ ꓢ ꓕꓽ ꓠꓲ ꓪꓲ ꓕꓲ ꓣꓳ ꓗ ꓚꓬꓲ ꓢꓲ ꓬꓰ ꓦꓯ ꓑ ꓕꓲ ꓕꓯ ꓚꓬꓴ ꓪ ꓛꓬ ꓟꓯꓼ ꓪ ꓓꓻ ꓥ꓿ ꓮ ꓕꓲ ꓠꓬꓲ ꓖꓪ ꓪꓴ ꓪꓲ ꓕꓲ ꓣꓳ ꓪ ꓓꓳ ꓚ ꓟ ꓥꓳ ꓟ ꓠꓬ ꓬꓲ ꓡ ꓐꓳ ꓠꓬ AM ꓬꓲ ꓘꓪ ꓕꓲ ꓥꓳ ꓟ ꓠꓬ ꓦꓶ 1476 ꓦꓶ ꓗꓪ ꓚꓳ ꓠꓬ ꓓꓳ ꓡ꓿ ꓮ ꓕꓲ ꓠꓬꓲ ꓕꓽ ꓪꓳ ꓡ ꓐꓳ ꓡꓯꓹ ꓢꓳ ꓥ ꓩꓲ ꓢꓴ ꓐꓴ ꓬꓲ ꓒꓰꓼ ꓐꓯ ꓦꓶ ꓢꓪ ꓪ ꓕꓳ ꓛꓬꓻ ꓟꓯꓼ AM 1476 ꓗꓲ ꓡꓳ ꓦꓶ ꓕꓲ ꓡꓯꓹ ꓢꓳ ꓙ ꓥ꓿ ꓮ ꓪꓳ ꓡꓲ ꓢꓴ ꓥꓳ ꓟ ꓠꓬ ꓦꓶ ꓠꓯꓼ ꓠꓯꓸ ꓞꓳ ꓟꓳ ꓧꓪ ꓠꓬꓲ ꓚꓰꓸ ꓟꓳ ꓕꓲ ꓧꓪ ꓓꓳ ꓕꓲ ꓟꓳ ꓡꓳ ꓥꓳ ꓟ ꓠꓬ ꓠꓬꓲ ꓟꓳ ꓧꓪ ꓠꓬꓲ ꓢ ꓟꓳ ꓥ ꓠꓽ ꓕꓲ ꓠꓬ ꓧꓪ ꓠꓬꓲ ꓠꓽ ꓠꓬ ꓞꓲ ꓮ ꓕꓲ ꓡꓰ ꓓꓳ ꓥ꓿ ꓠꓲꓹ ꓟꓲ ꓕꓲ ꓠꓬꓲ ꓥꓳ ꓟ ꓠꓬ 922 ꓠꓬꓲ꓿ ꓠꓲꓹ ꓟꓲ ꓕꓲ ꓠꓬꓲ ꓟ ꓦꓶ ꓠꓽ ꓕꓲ ꓠꓬꓲ ꓥ ꓪꓽ ꓚꓬꓴ ꓕꓲ 22 ꓥ ꓓꓵꓽ ꓗꓷ ꓠꓬ ꓣꓳ ꓥ ꓒꓳ ꓢꓳ ꓐꓹ ꓦꓶ 2568 ꓕꓲ ꓘꓳ ꓟ ꓥꓳ ꓥ꓿ ꓮ ꓕꓲ ꓠꓬꓲ ꓥ ꓮ ꓟꓲ ꓫꓵ ꓟꓬ ꓦꓶ ꓬꓲ ꓓꓳ ꓬꓲ ꓘꓹ ꓦꓶ ꓕꓲ ꓡꓰ ꓐꓯ ꓙ ꓐꓯ ꓢꓳ ꓕꓲ ꓡꓰ ꓙꓳ꓿ ꓑꓲ ꓧꓪ ꓪꓴ ꓐ ꓛꓲ ꓮ ꓪꓴ ꓠꓬꓲ ꓟ ꓒ ꓙꓳ ꓥꓳ ꓐꓯ ꓠꓬ ꓥ꓿ ꓮ ꓖꓳ ꓟ ꓪꓴꓸ ꓓꓵ ꓕꓲ ꓟ ꓪꓴꓸ ꓗꓷ ꓡ ꓑ ꓡꓶꓸ ꓑ ꓡ ꓕꓲ ꓪꓴꓸ ꓗꓷ ꓕꓲ ꓬꓯꓼ ꓐꓯ ꓠꓬ ꓦꓶ ꓮ ꓪꓴ ꓐ ꓛꓲ ꓦꓶ ꓮ ꓡ ꓠꓬ ꓕꓳ ꓮ ꓬꓹ ꓕꓲ ꓡꓰ ꓗꓷ ꓡꓰ ꓠꓹ ꓓꓳ ꓬꓲ ꓕꓲ ꓡꓰ ꓐꓯ ꓢꓳ ꓕꓲ ꓡꓰ ꓙꓳ ꓫꓵ ꓥ꓿ ꓗꓷ ꓠꓬ ꓐꓯ ꓮ ꓟꓯ ꓫꓵ ꓟꓯ ꓕꓲ ꓬꓹ ꓕ ꓠ ꓘꓹ ꓥ ꓓꓳ ꓡ ꓠꓬꓲ ꓦꓶ ꓬꓲꓻ ꓬꓰ ꓕꓲ ꓡꓰ ꓬꓲꓻ ꓬꓲꓻ ꓡ ꓪꓳ ꓥ꓿ ꓐꓲꓽ ꓧꓪꓸ ꓠꓴ ꓐ ꓛꓲ ꓠꓴ ꓶꓼ ꓠꓴ ꓕꓱ ꓡꓱ ꓳꓸ ꓗꓷ ꓡ ꓗꓪ ꓳꓸ ꓗꓷ ꓕꓽ ꓳꓸ ꓗꓷ ꓐꓰ ꓠꓬ ꓦꓶ ꓕꓱ ꓟ ꓠꓬ ꓦꓶ ꓟꓽ ꓕꓳꓼ ꓮ ꓬꓹ ꓬꓰ ꓐꓳ ꓙꓳ ꓥ ꓬꓹ ꓟꓽ ꓮ ꓬꓹ ꓬꓰ ꓥ ꓟ ꓦꓶ ꓬꓹ ꓕꓱ ꓡꓱ ꓬꓰ ꓠꓬ ꓬꓰ ꓥ꓿ ꓮ ꓓꓲ ꓐꓹ ꓦꓶ ꓪꓳꓽ ꓫꓵꓽ ꓧꓪ ꓪ ꓥ ꓮ ꓟ ꓦꓶ ꓕꓱ ꓡꓱ ꓳꓸ ꓗꓷ ꓚꓬ ꓐꓹ ꓦꓶ ꓠꓬ ꓫꓵꓸ ꓟꓽ ꓘꓳ ꓥ ꓠꓴ ꓳꓸ ꓗꓷ ꓫꓬ ꓥ꓿ ꓠꓴ ꓖꓳ ꓟ ꓳꓸ ꓗꓷ ꓫꓬ ꓕꓱ ꓟ ꓟꓽ ꓛꓲ ꓕꓱ ꓟ ꓳꓸ ꓗꓷ ꓫꓬ ꓥ ꓠꓴ ꓐ ꓛꓲ ꓐꓲꓽ ꓧꓪꓸ ꓠꓴ ꓐ ꓛꓲ ꓠꓬꓲꓽ ꓢ ꓟ ꓒ ꓙꓳ ꓐꓹ ꓦꓶ ꓥ ꓕꓱ ꓡꓱ ꓑ ꓡꓶꓸ ꓑ ꓡ ꓕꓱ ꓡꓱ ꓬꓰ ꓠꓹ ꓥ ꓟ ꓦꓶ ꓬꓹ ꓟꓽ ꓕꓳꓼ ꓮ ꓬꓹ ꓬꓰ ꓐꓳ ꓙꓳ ꓥ ꓬꓹ ꓦꓶ ꓕꓱ ꓡꓱ ꓬꓰ ꓠꓬ ꓬꓰ ꓩꓴ ꓡ ꓥ꓿ ꓮ ꓕꓲ ꓠꓬꓲ ꓔꓲ ꓕꓲ ꓟ ꓥꓳ ꓐꓯ ꓠꓬ ꓫꓵꓽ ꓧꓪ ꓠꓬꓲ ꓟ ꓦꓶ ꓮ ꓟ ꓢ ꓬꓲ ꓘꓽ ꓦꓶ ꓕꓲ ꓟ ꓙꓳ ꓥ꓿ ꓬꓹ ꓐꓯ ꓦꓶ ꓮ ꓟ ꓡ ꓦꓶ ꓕꓱ ꓡꓱ ꓔꓶ ꓠꓬꓲ ꓫꓬ ꓐꓯ ꓫꓵꓽ ꓥ꓿ ꓮ ꓟ ꓢ ꓗꓴꓽ ꓟꓲ ꓛ ꓚꓲ ꓕꓲ ꓪꓴꓽ ꓟ ꓦꓶ ꓮ ꓪꓳ ꓤ ꓠꓱ ꓡ ꓕꓱ ꓡꓱ ꓐꓯ ꓗꓷ ꓫꓵꓽ ꓥ꓿ ꓐꓲꓽ ꓧꓪꓸ ꓠꓴ ꓗꓪ ꓐꓳ ꓛꓲ ꓟꓲ ꓞꓲ ꓟꓽ ꓖꓪ ꓖꓪ ꓬꓲ ꓠꓬꓲ ꓥꓪ ꓬꓲ ꓘꓰꓻ ꓪꓴꓸ ꓓꓴ ꓓꓶꓽ ꓬꓲ ꓠꓬꓲ ꓥꓪ ꓢꓳꓽ ꓩꓴ ꓡ ꓟ ꓙ ꓦꓶ ꓥꓪ ꓠꓴ ꓡꓯ ꓗꓪ ꓗꓷ ꓥ ꓦꓬꓲ ꓕꓲ ꓗꓷ ꓟ ꓕꓱ ꓡꓱ ꓖꓶ ꓐꓯ ꓫꓵꓽ ꓥ꓿ ꓐꓲꓽ ꓧꓪꓸ ꓗꓪ ꓬꓲ ꓔꓴꓽ ꓬꓲ ꓗꓷ ꓥꓳ ꓗꓪ ꓬꓲ ꓐꓽ ꓬꓲ ꓗꓷ ꓓꓵ ꓫꓵꓽ ꓥꓳ꓿ ꓤ ꓠꓱ ꓐꓯ ꓦꓶ ꓬꓲ ꓗꓷ ꓗꓽ ꓠꓬꓲ ꓛꓳꓽ ꓡ ꓥꓳ ꓐꓯ ꓦꓶ ꓬꓲ ꓗꓷ ꓑ ꓖꓶ ꓐꓯ ꓦꓶ ꓤ ꓠꓱ ꓠꓬ ꓦꓶ ꓮ ꓡꓲ ꓫꓵꓽ ꓬꓰ ꓫꓵꓽ ꓥ ꓟꓽ ꓧꓪꓸ ꓞꓲꓽ ꓫꓵꓽ ꓟꓽ ꓢꓷꓸ ꓫꓵꓽ ꓥ꓿ ꓮ ꓕꓯ ꓠꓬꓲ ꓗꓪ ꓪꓴꓽ ꓮ ꓪꓴꓽ ꓦꓬꓼ ꓮꓽ ꓟ ꓤ ꓟꓶ ꓮꓽ ꓐꓯ ꓚꓳ ꓑꓸ ꓮꓽ ꓐꓯ ꓥ ꓗꓳ ꓓꓱ ꓞꓲꓼ ꓬꓰ ꓐꓯ ꓦꓶ ꓠꓴ ꓬꓲ ꓑꓳꓽ ꓬꓲ ꓠꓬꓲ ꓬꓲ ꓪꓰ-ꓓꓲ-ꓳ ꓬꓲ ꓘꓴꓽ ꓓꓶꓽ ꓓꓶꓽ ꓐꓯ ꓠꓬ ꓥꓪ ꓢꓳꓽ ꓩꓴ ꓡ ꓥ꓿ ꓠꓴ ꓥꓪ ꓢꓳꓽ ꓩꓴ ꓡ ꓐꓯ ꓠꓬ ꓕꓯ ꓥꓪ ꓠꓯꓸ ꓬꓲ ꓗꓷ ꓢꓳꓽ ꓥꓳ ꓬꓲ ꓗꓷ ꓟ ꓦꓶ ꓠꓴ ꓮ ꓐꓽ ꓢꓳ ꓟꓴ ꓗꓽ ꓠꓬꓹ ꓠꓹ ꓥꓳ ꓮ ꓐꓽ ꓠꓬꓲꓽ ꓢ ꓟ ꓗꓽ ꓠꓬꓹ ꓠꓹ ꓩꓴ ꓐꓽ ꓔꓶꓸ ꓟꓽ ꓛꓵ ꓐꓯ ꓠꓬ ꓥ ꓬꓲ ꓡ ꓦ ꓕꓱ ꓡꓱ ꓖꓶ ꓐꓯ ꓠꓬ ꓥ꓿ ꓤ ꓠꓱ ꓡ ꓕꓱ ꓗꓷ ꓣꓳ ꓥꓳ ꓕꓱ ꓡꓱ ꓗꓷ ꓡ ꓫꓵꓽ ꓥ ꓕꓱ ꓬꓰ ꓗꓴꓽ ꓟꓲ ꓛꓬ ꓬꓲ ꓪꓴꓽ ꓥ꓿ ꓮ ꓡꓲ ꓐꓯ ꓦꓶ ꓤ ꓠꓱ ꓐꓯ ꓠꓬ ꓦꓶ ꓮꓽ ꓫꓵ ꓟꓽ ꓢꓷꓸ ꓟ ꓠꓬ ꓥ ꓕꓳ ꓡꓳ ꓢ ꓧꓪ ꓠꓬꓲ ꓬꓲ ꓞꓳ ꓬꓲ ꓪꓰ-ꓓꓲ-ꓳ ꓓꓶꓽ ꓟꓽ ꓥ ꓫꓵ ꓗꓪ ꓪꓴꓽ ꓮ ꓪꓴꓽ ꓦꓬꓼ ꓮꓽ ꓟ ꓚꓬꓹ ꓦꓶ ꓥ ꓤ ꓟꓶ ꓮꓽ ꓐꓯ ꓚꓳ ꓑꓸ ꓮꓽ ꓐꓯ ꓥꓳ ꓗꓳ ꓓꓱ ꓞꓲꓼ ꓙ ꓟꓽ ꓥ ꓫꓵ ꓐꓴ ꓠꓬꓲ ꓢꓲ ꓗꓪ ꓬꓰ ꓪ ꓮ ꓕꓲ ꓫꓵꓽ ꓪꓰ-ꓓꓲ-ꓳ ꓓꓶꓽ ꓠꓬꓲ ꓬꓰ ꓡ ꓢꓳꓽ ꓩꓴ ꓡ ꓐꓯ ꓫꓵꓽ ꓥ꓿ ꓬꓲ ꓕꓱ ꓟ ꓦꓶ ꓬꓰ ꓡ ꓐꓳ ꓮꓽ ꓡ ꓕꓲ ꓙꓳ ꓫꓵꓽ ꓥ꓿ ꓮ ꓡꓲ ꓐꓯ ꓦꓶ ꓬꓰ ꓦꓶ ꓕꓲ ꓡꓰ ꓚꓬꓹ ꓔꓶ ꓩꓴ ꓡ ꓥ꓿ ꓮ ꓟꓶ ꓢ ꓦꓶ ꓗꓴꓽ ꓟꓲ ꓛꓬ ꓚꓲ ꓒꓴ ꓐꓯ ꓦꓶ ꓤ ꓠꓱ ꓡ ꓡ ꓠꓬꓲ ꓕꓲ ꓡꓰ ꓗꓷ ꓡ ꓠꓬꓲ ꓖꓳ ꓡꓱ ꓬꓰ ꓚꓬ ꓕꓲ ꓡꓰ ꓬꓰ ꓚꓬ ꓫꓵꓽ ꓥ꓿ ꓐꓯ ꓦꓶ ꓕꓲ ꓡꓰ ꓬꓰ ꓐꓯ ꓦꓶ ꓪꓰ-ꓓꓲ-ꓳ ꓢꓳꓽ ꓩꓴ ꓡ ꓐꓯ ꓬꓰ ꓬꓲ ꓗꓷ ꓟ ꓕꓲ ꓡꓰ ꓖꓶ ꓟꓲ ꓠꓬꓲ ꓥ ꓕꓲ ꓡꓰ ꓗꓷ ꓡ ꓫꓵꓽ ꓥ꓿ ꓮ ꓕꓲ ꓐꓯ ꓠꓬ ꓫꓵꓽ ꓧꓪ ꓥ ꓮ ꓪꓳ ꓮ ꓐ ꓟ ꓣꓱꓽ ꓢꓳ ꓥ ꓮ ꓪꓳ ꓡꓲ ꓑꓸ ꓡꓯꓸ ꓟ ꓙꓳ ꓢꓴ ꓐꓯ ꓦꓶ ꓥ ꓮꓽ ꓟ ꓦꓶ ꓤ ꓟꓳ ꓥ ꓮ ꓪꓳ ꓤ ꓠꓱ ꓤ ꓫꓵ ꓡꓯ ꓕꓲ ꓡꓰ ꓔꓱꓹ ꓠꓬꓲ ꓥ ꓕꓲ ꓡꓰ ꓗ ꓔꓳ ꓢꓳ ꓬꓲ ꓫꓵꓽ ꓧꓪ ꓥ ꓟ ꓕꓲ ꓟ ꓑꓲ ꓐꓲ ꓟꓸ ꓕꓲ ꓚꓬꓴ ꓔꓶ ꓫꓵ ꓠꓽ ꓡ ꓥ꓿ ꓮ ꓕꓲ ꓠꓬꓲ ꓖꓳ ꓕꓲ ꓠꓬ ꓮ ꓟꓬ ꓫꓵ ꓟꓬ ꓪꓳ ꓫꓳ ꓔꓯ ꓐꓲ ꓟꓸ ꓪꓳ ꓫꓳ ꓥ꓿ ꓮ ꓟꓽ ꓢ ꓡꓲ ꓬ ꓢ ꓠꓯ ꓥ ꓗꓳ ꓡꓳ ꓪꓴꓸ ꓔꓴ ꓠꓲꓹ ꓣꓳ ꓪꓴꓸ ꓕꓲ ꓬꓰ ꓐꓯ ꓫꓵ ꓥ꓿ ꓮ ꓕꓲ ꓗꓳ ꓡ ꓞꓲ ꓗꓴ ꓠꓬꓲ ꓧꓪ ꓠꓬꓲ ꓦꓶ ꓮ ꓢ ꓠꓯ ꓟꓳ ꓠꓬꓲ ꓞꓲ ꓥ ꓮ ꓪꓳ ꓕꓯ ꓟꓵ ꓕꓲ ꓮ ꓠꓱ ꓔꓳ ꓡ ꓚꓰ ꓮ ꓒ ꓗꓹ ꓥꓪ ꓒ ꓬꓲ ꓢ ꓠꓬ ꓦꓶ ꓒ ꓬꓴ ꓮ ꓓꓲ ꓑꓱ ꓫꓸ ꓟ ꓓꓵꓽ ꓡ ꓐꓳ ꓓꓳ ꓥ꓿ ꓮ ꓕꓲ ꓐꓯ ꓠꓬ ꓦꓶ ꓪꓳ ꓕꓲ ꓒꓶꓻ ꓕꓲ ꓕꓲ ꓟ ꓡ ꓚ ꓢꓴ ꓠꓬ ꓦꓶ ꓮ ꓟ ꓦꓶ ꓩ ꓣꓳ ꓪ ꓥ ꓤ ꓟꓳ ꓔ ꓚ ꓠꓬꓲ ꓔ ꓐꓯ ꓫꓵ ꓥ꓿ ꓑꓰ ꓧꓪ ꓟꓶ ꓦ ꓠꓽ ꓟꓳ ꓮ ꓘꓶ ꓒ ꓡꓬ ꓥꓳ ꓟꓲ ꓠꓬ ꓥ ꓠꓬꓲ ꓢ ꓚꓴ ꓟꓳ ꓥꓪ ꓚꓴ ꓒ ꓡꓬ ꓠꓬ ꓦꓶ ꓮ ꓙ ꓙꓳ ꓟ ꓦꓶ ꓥꓪ ꓐꓹ ꓒꓶ ꓕꓲ ꓕꓲ ꓡꓰ ꓗꓷ ꓠꓹ ꓥ꓿ ꓮ ꓕꓲ ꓬꓰ ꓕꓯ ꓪꓳ ꓗꓪ ꓮ ꓙꓳ ꓡꓳ ꓘꓶꓽ ꓬꓲ ꓘꓶꓽ ꓟꓲ ꓚ ꓢꓴ ꓪꓳ ꓙꓳ ꓐ ꓚ ꓢꓴ ꓥ꓿ ꓮ ꓟ ꓦꓶ ꓩ ꓡ ꓤ ꓟꓳ ꓐꓯ ꓕꓲ ꓡꓰ ꓬꓰ ꓕꓲ ꓚꓬꓴ ꓔꓶ ꓩ ꓡ ꓥ ꓕꓲ ꓮ ꓞꓲ ꓗꓴ ꓠꓬꓲ ꓧꓪ ꓠꓬꓲ ꓦꓶ ꓠꓬꓲ ꓞꓲ ꓢ ꓠꓬꓲ ꓥ ꓕꓲ ꓢ ꓠꓯ ꓪ ꓠꓬꓲ ꓢꓲ ꓥ ꓕꓲ ꓟ ꓕꓲ ꓟ ꓮ ꓑꓲ ꓟ ꓦꓶ ꓢꓲ ꓠꓬꓲ ꓫꓬ ꓪꓳ ꓫꓬ ꓡ ꓥ꓿ ꓮ ꓓꓲ ꓐꓯ ꓪꓳ ꓫꓬ ꓪ ꓮ ꓘꓶ ꓓꓳ ꓢꓴ ꓮ ꓡꓲ ꓗꓪ ꓙꓰ ꓦꓶ ꓥ ꓮ ꓟ ꓦꓶ ꓔꓲ ꓔ ꓘꓹ ꓢ ꓠꓹ ꓠꓹ ꓗꓹ ꓥꓳ ꓟꓶ ꓦ ꓡꓬ ꓟ ꓮ ꓙꓽ ꓙꓽ ꓟ ꓥꓳ ꓮ ꓡꓲ ꓗꓪ ꓡꓬ ꓮ ꓡꓲ ꓗꓪ ꓮ ꓙꓽ ꓙꓽ ꓟ ꓥ ꓪꓳ ꓕꓲ ꓟ ꓠꓽ ꓕꓲ ꓕꓳ ꓧꓪ ꓬꓲ ꓘꓹ ꓦꓶ ꓕꓲ ꓗꓷ ꓔꓱꓹ ꓬꓲ ꓫꓬ ꓥ ꓕꓲ ꓟ ꓕꓲ ꓟ ꓚꓬꓴ ꓔꓶ ꓫꓬ ꓠꓹ ꓡ ꓥ꓿ ꓮ ꓕꓲ ꓠꓬꓲ ꓕꓲ ꓕꓲ ꓟ ꓥꓳ ꓟꓲ ꓠꓬ ꓥ ꓮ ꓟ ꓢ ꓕꓱ ꓬ ꓒꓳꓹ ꓐꓳ ꓔ ꓡꓳ ꓥ ꓮ ꓗꓪ ꓣꓯꓼ ꓚꓬꓴ ꓘꓪ ꓥꓳ ꓑꓲ ꓧꓪ ꓠꓴ ꓕ ꓠ ꓘ ꓐ ꓛꓲ ꓟ ꓕꓴ ꓣ ꓥ ꓠꓬꓲ ꓥꓳ ꓟꓲ ꓠꓬ ꓥ ꓮ ꓦꓬꓼ ꓚꓬꓴ ꓘꓪ ꓕꓲ ꓡꓰ ꓬꓲ ꓠꓹ ꓐꓳ ꓓꓳ ꓥ ꓕꓲ ꓥꓪ ꓜꓲ ꓟ ꓬꓲ ꓥꓳ ꓟꓲ ꓠꓬ ꓠꓯ ꓐ ꓛꓲ ꓠꓴ ꓕꓴ ꓡ ꓥ ꓔ ꓟ ꓦꓶ ꓕꓲ ꓡꓰ ꓮ ꓑꓳ ꓐꓳ ꓕꓲ ꓡꓰ ꓬꓰ ꓐꓯ ꓫꓵ ꓥ꓿ ꓬꓲ ꓕꓽ ꓟ ꓟꓲ ꓠꓬ ꓠꓴ ꓪ ꓢ ꓟ ꓮ ꓚꓬꓴ ꓓ ꓥ ꓮ ꓡꓳ ꓒ ꓕꓳ ꓒ ꓕꓯ ꓥ ꓮ ꓕꓲ ꓠꓬꓲ ꓦꓶ ꓬꓲ ꓐꓶ ꓢꓯꓼ ꓓꓳ ꓦꓶ ꓕꓽ ꓟ ꓕꓲ ꓡꓰ ꓖꓶ ꓐꓯ ꓫꓵ ꓥ꓿ ꓬꓲ ꓐꓶ ꓕꓳ ꓟ ꓠꓬ ꓦꓶ 1599 ꓥ ꓕꓽ ꓟ ꓦꓶ ꓢꓯꓼ ꓓꓳ ꓥ꓿ ꓮ ꓕꓲ ꓐꓯ ꓠꓬ ꓫꓵꓽ ꓧꓪ ꓥ ꓑꓲ ꓧꓪ ꓠꓴ ꓕ ꓠ ꓘ ꓐ ꓛꓲ ꓥ ꓕꓴ ꓡ ꓥ ꓬꓴ ꓥꓳ ꓟꓲ ꓠꓬ ꓬꓴ ꓟ ꓠꓹ ꓥꓳ ꓟꓲ ꓠꓬ ꓠꓴ ꓢ ꓟ ꓚꓬꓴ ꓘꓪ ꓥꓳ ꓮ ꓕꓲ ꓡꓰ ꓬꓲ ꓠꓹ ꓐꓯ ꓓꓳ ꓥ꓿ ꓮ ꓟ ꓦꓶ ꓡꓳ ꓒ ꓥ ꓕꓴ ꓒ ꓕꓯ ꓥ ꓮ ꓕꓲ ꓠꓬꓲ ꓦꓶ ꓠꓴ ꓒ ꓮ ꓚꓬꓴ ꓘꓪ ꓬꓲ ꓐꓯ ꓦꓶ ꓠꓴ ꓥꓪ ꓜꓲ ꓟ ꓙ ꓗ ꓓ ꓥ ꓬꓲ ꓘꓪ ꓟ ꓥ ꓬꓲ ꓟꓴ ꓮ ꓬꓲ ꓪꓴꓸ ꓕꓲ ꓟ ꓥꓳ ꓟꓲ ꓠꓬ ꓥ ꓮ ꓠꓴ ꓬꓲ ꓟꓵ ꓮ ꓬꓲ ꓠꓴ ꓮ ꓬꓲ ꓚꓳ ꓥ ꓠꓬꓲ ꓟ ꓕꓲ ꓟ ꓐꓯ ꓦꓶ ꓠꓴ ꓟꓯꓼ ꓡꓯ ꓐꓽ ꓑ ꓚ ꓔꓴ ꓐꓽ ꓑ ꓛ ꓛꓳ ꓥ ꓪ ꓪꓴꓽ ꓬꓲ ꓐꓽ ꓪ ꓥ ꓓꓵ ꓕꓳ ꓟ ꓢꓲ ꓞꓲ ꓢ ꓟ ꓙ ꓖꓶ ꓓ ꓥ꓿ ꓢ ꓟ ꓕꓲ ꓟ ꓟ ꓠꓬ ꓦꓶ ꓟꓯꓼ ꓡꓰ ꓕꓳ ꓡ ꓢ ꓥ꓾ ꓮ ꓪꓴꓽ ꓐꓶ ꓕꓳ ꓡ ꓢ ꓥ ꓕꓲ ꓟ ꓦꓶ ꓙ ꓖꓶ ꓓ꓿ ꓡꓲ ꓟ ꓕꓲ ꓟ ꓥꓳ ꓟ ꓠꓬ ꓪ ꓪꓴꓽ ꓟꓯꓼ ꓡꓰ ꓐꓽ ꓛꓲ ꓕ ꓠ ꓘꓹ ꓥ ꓕꓲ ꓟ ꓦꓶ ꓙ ꓖꓶ ꓓ ꓥ꓿ ꓥꓪ ꓟ ꓕꓲ ꓟ ꓥꓳ ꓟ ꓠꓬ ꓦꓶ ꓕ ꓠ ꓘꓹ ꓪ ꓡ ꓥ ꓬꓲ ꓟ ꓦꓶ ꓕ ꓠ ꓘꓹ ꓬꓲ ꓟꓬꓱ ꓮ ꓡꓲ ꓫꓵꓽ ꓥ ꓕ ꓠ ꓘꓹ ꓡ ꓟ ꓦꓶ ꓥ ꓕꓲ ꓟ ꓦꓶ ꓙ ꓖꓶ ꓓ ꓐꓴ ꓡꓳ ꓫꓵꓽ ꓧꓪ ꓥ꓿ ꓮ ꓕꓲ ꓐꓯ ꓦꓶ ꓫꓵꓽ ꓧꓪ ꓥ ꓮ ꓟ ꓦꓶ ꓕꓲ ꓡꓰ ꓢꓲ ꓓ ꓐꓯ ꓦꓶ ꓥ ꓪꓴꓽ ꓒꓲ ꓧꓪ ꓠꓴ ꓐꓽ ꓛꓲ ꓟ ꓕꓳ ꓡ ꓥ ꓬꓲ ꓐꓯ ꓦꓶ ꓪ ꓡꓳ ꓒ ꓪ ꓕꓲ ꓡꓰ ꓚꓬꓲ ꓛꓬ ꓐꓯ ꓥ ꓕꓲ ꓟ ꓦꓶ ꓕꓲ ꓟ ꓐꓲ ꓟ ꓦꓶ ꓢꓲ ꓙꓱ ꓫꓬ ꓪ ꓫꓵꓽ ꓧꓪ ꓓ ꓥ꓿ ꓮ ꓕꓲ ꓐꓯ ꓠꓬ ꓥ ꓮ ꓟꓶ ꓢ ꓠꓽ ꓡ ꓦꓶ ꓟꓴꓽ ꓖꓪ ꓕꓳ ꓧꓪ ꓖꓶ ꓓ ꓥ꓿ ꓮ ꓕꓯ ꓟꓴꓽ ꓖꓪ ꓠꓽ ꓠ ꓗꓷ ꓠꓬ ꓣꓳ ꓑ ꓧꓪ ꓕꓳ ꓧꓪ ꓛꓱꓽ ꓓ ꓧꓪ ꓥ꓿ ꓮ ꓪꓳ ꓫꓵꓽ ꓧꓪ ꓪ ꓕ ꓪꓲ ꓕꓲ ꓣꓳ ꓠꓽ ꓠ ꓚ ꓢꓴ ꓥ ꓕ ꓡꓯꓹ ꓢꓴ ꓪ ꓔꓱꓹ ꓢꓴ ꓒ ꓡ ꓢꓴ ꓡ ꓦꓶ ꓧꓪ ꓧꓪ ꓥꓳ ꓥ꓿ ꓟꓴꓽ ꓖꓪ ꓕꓳ ꓧꓪ ꓠꓽ ꓠ ꓢꓲ ꓤ ꓠꓴ ꓥꓪ ꓕꓲ ꓣꓳ ꓔꓯ ꓕꓲ ꓘꓶꓽ ꓘꓶꓽ ꓙꓽ ꓡ꓿ ꓟꓴ ꓡꓳ ꓢ ꓗꓪ ꓠꓲꓹ ꓟꓶ ꓟ ꓓꓳ ꓠꓲꓹ ꓟ ꓘꓴ ꓗꓪ ꓓꓵꓽ ꓙ ꓢ ꓡꓳ ꓡꓳ꓿ ꓮ ꓟꓶ ꓕꓯ ꓥꓪ ꓤꓲ ꓠꓬ ꓠꓲ ꓮ ꓡꓲ ꓐꓯ ꓢꓲ ꓢꓯꓼ ꓔꓯ ꓐ ꓡ ꓥ꓿ ꓘꓶꓻ ꓕꓯ ꓟ ꓟꓴ ꓟꓶ ꓠꓲ ꓬꓰ ꓐꓬ ꓤꓲ ꓕꓯ ꓢꓲ ꓫꓬ ꓗꓴ ꓤ ꓦ ꓐ ꓛꓲ ꓕꓯ ꓢꓲ ꓠꓬ ꓮ ꓟꓶ ꓕꓯ ꓟꓴ ꓟꓶ ꓠꓲ ꓬꓰ ꓥꓪ ꓤꓲ ꓐꓱ ꓓꓳ ꓛꓲ ꓕꓯ ꓢꓲ ꓧꓪ ꓡꓰꓳ꓿ ꓬꓲ ꓬꓲ ꓡꓲ ꓐꓲ ꓛꓲ ꓟ ꓕꓲ ꓝꓲ ꓣꓳ ꓠꓬꓲ ꓫꓵ ꓕꓲ ꓟ ꓕꓲ ꓠꓴ ꓔꓬ ꓟꓲ ꓟꓴ ꓡꓳ ꓢ ꓗꓪ ꓮ ꓕꓯ ꓥ ꓟꓲ ꓟꓳ ꓪ ꓓ ꓟ ꓠꓴ ꓠꓲ ꓦ ꓐꓬ ꓡꓲ ꓐꓲ ꓡꓲ ꓜꓲ ꓕꓯ ꓢꓲ ꓐꓲ ꓜꓲ ꓟ ꓣꓳ ꓠꓬꓲ ꓫꓵ ꓜꓲ ꓠꓴ ꓠꓲ ꓦꓬ ꓠꓬꓲ ꓥꓳ꓿ ꓮ ꓟꓶ ꓕꓯ ꓣꓳ ꓠꓬꓲ ꓫꓵ ꓕꓲ ꓔꓳ ꓟꓳ ꓡꓯ ꓗꓪ ꓐꓯ ꓠꓲ ꓟꓳ ꓗꓪ ꓟꓲ ꓠꓯ ꓐꓲ ꓗꓷ ꓡꓰꓳ꓿ ꓕꓲ ꓡ ꓟ ꓓ ꓟ ꓣꓳ ꓠꓬꓲ ꓫꓵ ꓠꓲ ꓠꓬ ꓟꓲ ꓠꓯ ꓗꓪ ꓣꓳ ꓠꓬꓲ ꓤꓲ ꓐꓲ ꓡꓰꓳ꓿ ꓟ ꓕꓲ ꓟꓵ ꓔꓬ ꓟꓲ ꓠꓴ ꓡꓳꓸ ꓢ ꓗꓪ ꓮ ꓕꓯ ꓥ ꓟꓲ ꓟꓳꓻ ꓪ ꓓꓻ ꓟ ꓠꓴ ꓠꓲꓹ ꓟ ꓐꓬꓱ ꓡꓰ ꓐꓰ ꓠꓲꓹ ꓜꓲ ꓕꓯ ꓢꓲ ꓠꓲꓹ ꓜꓲ ꓟ ꓣꓳ ꓠꓬꓲ ꓫꓵꓽ ꓜꓲ ꓠꓴ ꓠꓲꓹ ꓬꓰ ꓠꓬꓲ ꓥꓳ꓿ ꓮ ꓟꓶ ꓕꓯ ꓣꓳ ꓠꓬꓲ ꓫꓵꓽ ꓕꓱ ꓔꓳ ꓟꓳꓻ ꓡꓯꓸ ꓗꓪ ꓐꓯ ꓟꓲ ꓟꓳꓻ ꓗꓪ ꓟꓲ ꓠꓯꓸ ꓡꓰ ꓐꓰ ꓗꓷ ꓡꓰꓳ꓿ ꓕꓱ ꓡ ꓟ ꓓꓻ ꓟ ꓣꓳ ꓠꓬꓲ ꓫꓵꓽ ꓠꓲꓹ ꓠꓬ ꓟꓲ ꓠꓯ ꓗꓪ ꓣꓳ ꓠꓬꓲ ꓜꓲ ꓡꓰꓳ꓿ ꓕꓲ ꓠꓬꓲ ꓕꓱ ꓟ ꓕꓯꓽ ꓫꓵ ꓦꓶ ꓥ ꓔꓲ ꓕꓲ ꓟ ꓑꓲꓽ ꓟꓸ ꓶ ꓢꓷꓸ ꓚꓰꓼ ꓫꓸ ꓥ꓿ ꓮ ꓟꓶ ꓢ ꓥꓳ ꓐꓯ ꓠꓬ ꓬꓰ ꓐꓯ ꓟ ꓬꓰ ꓧꓶ ꓗꓪ ꓮ ꓩꓴ ꓐꓽ ꓬꓲ ꓑꓳ ꓥ ꓮꓽ ꓘꓶꓸ ꓠꓬ ꓟꓬꓽ ꓐꓳ ꓓꓴ ꓥ꓿ ꓮ ꓕꓲ ꓟ ꓠꓬ ꓧꓶ ꓑꓲꓽ ꓧꓪ ꓮ ꓪꓴꓽ ꓩꓴ ꓐꓽ ꓬꓲ ꓑꓳ ꓠꓴ ꓟ ꓮ ꓪꓴꓽ ꓢꓷꓸ ꓠꓬꓲ ꓮ ꓪꓴꓽ ꓒ ꓣꓳ ꓥꓳ ꓐꓯ ꓠꓬ ꓥ ꓮ ꓬꓲ ꓕꓳ ꓮ ꓡꓲ ꓦ ꓞꓲ ꓑꓯꓸ ꓟ ꓕꓲ ꓟ ꓑꓲꓽ ꓟꓸ ꓫꓸ ꓥ꓿ ꓮ ꓕꓲ ꓠꓬꓲ ꓗꓪ ꓩꓴ ꓐꓽ ꓬꓲ ꓑꓳ ꓬꓲ ꓫꓬꓹ ꓢꓴ ꓥ꓿ ꓠꓴ ꓒ ꓫꓬꓹ ꓟ ꓠꓬ ꓧꓶ ꓬꓲ ꓕꓳ ꓟ ꓮ ꓡꓲ ꓦ ꓞꓲ ꓑꓯꓸ ꓟ ꓧꓶ ꓥ ꓕꓲ ꓟ ꓑꓲꓽ ꓟꓸ ꓶ ꓞꓲ ꓡꓰ ꓢꓲ ꓚꓰꓼ ꓫꓸ ꓥ꓿ ꓬꓲ ꓪꓴꓸ ꓕꓲ ꓟ ꓥꓳ ꓐꓯ ꓠꓬ ꓮ ꓪꓴꓽ ꓒꓴ ꓐꓽ ꓬꓲ ꓑꓳ ꓫꓬꓹ ꓢꓴ ꓥꓳ ꓐꓯ ꓠꓬ ꓥ ꓬꓲ ꓕꓳ ꓢꓴ ꓢꓴ ꓥꓳ ꓐꓯ ꓠꓬ ꓥ ꓧꓳ ꓐꓱ ꓕꓲ ꓤꓲ ꓡꓱꓸꓼ ꓕꓲ ꓡꓱ ꓐꓱ ꓡꓳ ꓥ ꓚꓬꓴ ꓘꓴ ꓔ ꓡꓳ ꓛꓲ ꓐꓯ ꓥ ꓟ ꓠꓴ ꓫꓬꓹ ꓞꓲ ꓧꓳ ꓐꓱ ꓕꓲ ꓡꓱ ꓐꓱ ꓠꓹ ꓐꓳ ꓡꓳ ꓥ ꓬꓲ ꓕꓳ ꓘꓶꓸ ꓢꓴ ꓬꓲ ꓫꓵꓽ ꓥ ꓮ ꓪꓴꓽ ꓕꓲ ꓒꓴ ꓐꓽ ꓬꓲ ꓑꓳ ꓫꓬꓹ ꓢꓴ ꓥ꓿ ꓔꓲ ꓕꓲ ꓟ ꓥꓳ ꓐꓯ ꓠꓬ ꓮ ꓪꓴꓽ ꓬꓲ ꓣꓱꓽ ꓢꓴ ꓥ ꓒꓴ ꓛꓬ ꓥ ꓮ ꓪꓴꓽ ꓬꓲ ꓣꓱꓽ ꓢꓴ ꓥꓳ ꓐꓯ ꓠꓬ ꓠꓴ ꓒꓴ ꓐꓽ ꓬꓲ ꓑꓳ ꓟ ꓠꓴ ꓢꓲ ꓥꓳ ꓠꓴ ꓢꓲ ꓠꓬꓲ ꓠꓴ ꓑꓮꓲ ꓬꓲ ꓢꓲ ꓣꓱꓽ ꓠꓬꓲ ꓥ ꓒ ꓣꓱꓽ ꓐꓯ ꓠꓬ ꓧꓶ ꓥ ꓒ ꓠꓬ ꓟꓶ ꓡꓰ ꓥꓳ ꓐꓯ ꓠꓬ ꓕꓳ ꓚꓬꓴ ꓘꓴ ꓥ ꓧꓳ ꓐꓱ ꓐꓯ ꓠꓬ ꓧꓶ ꓮ ꓡ ꓞꓲ ꓥꓪꓽ ꓘꓳꓼ ꓐꓱ ꓡꓳ ꓥ ꓟ ꓠꓬ ꓧꓶ ꓮꓽ ꓘꓶꓸ ꓟꓬꓽ ꓟ ꓥ ꓞꓲ ꓥꓪꓽ ꓘꓳꓼ ꓥ꓿ ꓮ ꓕꓲ ꓠꓬꓲ ꓒꓴ ꓐꓽ ꓘꓳꓼ ꓙꓽ ꓟ ꓟ ꓠꓬ ꓧꓶ ꓢ ꓫꓬꓹ ꓞꓲ ꓡꓰ ꓡꓰ ꓘꓳꓼ ꓙꓽ ꓥ ꓟ ꓧꓶ ꓪꓴꓽ ꓗꓪ ꓬꓲ ꓣꓱꓽ ꓢꓴ ꓥ꓿ ꓮ ꓕꓲ ꓐꓯ ꓗꓪ ꓪꓴꓽ ꓬꓲ ꓒ ꓡꓲ ꓢꓴ ꓬꓲ ꓫꓬꓹ ꓢꓴ ꓟ ꓠꓬ ꓧꓶ ꓮꓽ ꓘꓶꓸ ꓢꓪ ꓡꓰ ꓟ ꓠꓬ ꓧꓶ ꓧꓳ ꓐꓱ ꓔ ꓡꓳ ꓛꓲ ꓐꓰ ꓥ ꓕꓲ ꓤꓶꓻ ꓡꓱꓸꓼ ꓐꓱ ꓡꓳ ꓥ ꓕꓲ ꓟ ꓧꓶ ꓮ ꓪꓴꓽ ꓒꓴ ꓐꓽ ꓬꓲ ꓑꓳ ꓣꓱꓽ ꓢꓴ ꓬꓲ ꓫꓬꓹ ꓫꓬꓹ ꓢꓴ ꓥ꓿ ꓮ ꓪꓴꓽ ꓒ ꓢꓲ ꓟ ꓠꓬ ꓧꓶ ꓮꓽ ꓟ ꓧꓶ ꓕꓽ ꓫꓬꓹ ꓕꓽ ꓣꓱꓽ ꓥ ꓕꓲ ꓟ ꓧꓶ ꓕꓲ ꓟ ꓑꓰꓽ ꓟꓸ ꓶ ꓢꓲ ꓫꓵꓽ ꓫꓵꓽ ꓥ꓿ ꓔꓲ ꓕꓲ ꓟ ꓥꓳ ꓟ ꓠꓬ ꓥ ꓕꓲ ꓟ ꓬꓰ ꓢꓲ ꓠꓽ ꓥ ꓗꓳ ꓡꓳ ꓠꓽ ꓟ ꓧꓶ ꓥ ꓕꓲ ꓟ ꓑ ꓫꓬꓹ ꓢ ꓟ ꓬꓰ ꓩꓴ ꓡ ꓥ ꓮ ꓟꓶ ꓢ ꓐꓯ ꓧꓶ ꓮ ꓖꓳ ꓕꓲ ꓠꓬ ꓠꓽ ꓐꓯ ꓦꓱ ꓥ ꓮ ꓟꓶ ꓢ ꓟ ꓦ ꓡꓲ ꓝꓲ ꓐꓯ ꓧꓶ ꓠꓽ ꓤ ꓒꓬꓽ ꓤ ꓧꓶ ꓮ ꓟꓬꓹ ꓜꓲ ꓮ ꓟꓬꓹ ꓫꓵ ꓙꓳ ꓥ꓿ ꓮ ꓐꓯ ꓧꓶ ꓮ ꓟꓽ ꓗꓳ ꓓꓱꓽ ꓟ ꓗꓪ ꓫꓵ ꓓꓳ ꓡꓯ ꓢꓴ ꓗꓪ ꓒ ꓬꓰ ꓐꓯ ꓥ ꓠꓽ ꓩꓴ ꓠꓬ ꓥ꓿ ꓟꓽ ꓦ ꓡꓲ ꓝꓲ ꓐꓯ ꓕꓱ ꓮ ꓘꓶ ꓮ ꓤ ꓟꓳ ꓟ ꓠꓬ ꓧꓶ ꓮ ꓘꓹ ꓡꓶꓸ ꓮꓳ ꓥ ꓟꓬꓽ ꓠꓬꓲ ꓐꓯ ꓧꓶ ꓮ ꓟꓶ ꓢ ꓪꓳ ꓚꓲ ꓟꓽ ꓐꓯ ꓧꓶ ꓥ ꓘꓹ ꓡꓶꓸ ꓮꓳ ꓠꓴ ꓢꓴ ꓧꓶ ꓟꓬꓽ ꓥ ꓟꓬꓽ ꓠꓬꓲ ꓐꓯ ꓧꓶ ꓬꓰ ꓐꓯ ꓧꓶ ꓤ ꓠꓱ ꓧꓶ ꓘꓶꓸ ꓠꓬꓲ ꓟꓬꓽ ꓐꓯ ꓟꓬꓽ ꓐꓯ ꓥ꓿ ꓮ ꓡꓲ ꓐꓯ ꓐꓲ ꓧꓪ ꓪꓳ ꓦꓬꓻ ꓥ ꓮꓽ ꓟ ꓠꓽ ꓟ ꓠꓬ ꓧꓶ ꓠꓯ ꓢꓲ ꓤ ꓟꓽ ꓧ ꓡꓰ ꓐꓯ ꓧꓶ ꓮ ꓟꓲ ꓧꓳꓸ ꓬꓯꓼ ꓠꓬꓲ ꓧꓶ ꓗꓽ ꓗꓳꓽ ꓠꓬꓲ ꓗꓽ ꓔꓳꓼ ꓬꓰ ꓥ ꓐꓲ ꓧꓪ ꓘꓹ ꓡꓰ ꓮꓽ ꓐ ꓗꓷ ꓡꓰ ꓐꓯ ꓦꓶ ꓪꓴꓽ ꓦꓶ ꓟꓲ ꓬꓲ ꓛꓬ ꓕꓲ ꓡꓰ ꓡ ꓢꓽ ꓬꓲ ꓚꓳ ꓐꓯ ꓥ ꓟ ꓬꓰ ꓕꓲ ꓡꓰ ꓕꓲ ꓟ ꓚꓬꓲ ꓩꓴ ꓡ ꓥ꓿ ꓮ ꓕꓲ ꓐꓯ ꓥꓳ ꓟ ꓠꓬ ꓥ ꓠꓲ ꓠꓯ ꓦꓶ ꓠꓽ ꓡ ꓑꓲ ꓟ ꓟ ꓦꓶ ꓮ ꓕꓲ ꓡꓰ ꓙꓳ ꓥ꓿ ꓮ ꓕꓲ ꓐꓯ ꓦꓶ ꓮ ꓚ ꓕꓲ ꓟꓴ ꓡ ꓥ ꓠꓬꓲ ꓟꓳ ꓧꓪ ꓠꓬꓲ ꓢ ꓟꓳ ꓪ ꓕꓲ ꓧꓪ ꓟꓴ ꓡꓯ ꓧꓪ ꓮ ꓪꓴꓽ ꓫꓵ ꓧꓪ ꓕ ꓡꓯꓹ ꓢꓳ ꓔꓲ ꓢꓳ ꓪꓲ ꓕꓲ ꓣꓳ ꓠ ꓠꓽ ꓚꓬ ꓢꓳ ꓡ ꓦꓶ ꓮ ꓘꓶ ꓐꓳ ꓟꓳ ꓥ꓿ ꓮ ꓪꓴꓽ ꓫꓵ ꓧꓪ ꓡ ꓦꓶ ꓙꓳ ꓫꓱ ꓙꓳ ꓟ ꓒꓴ ꓤ ꓫꓵ ꓧꓪ ꓖ ꓐꓬ ꓪ ꓚꓲ ꓥ ꓠꓽ ꓤ ꓒꓬꓽ ꓤ ꓦꓶ ꓕꓽ ꓜꓴ ꓚꓰ ꓥ꓿ ꓮ ꓕꓲ ꓠꓬꓲ ꓗꓷ ꓕꓲ ꓠꓬ ꓪꓴꓽ ꓮ ꓘꓶ ꓓꓳ ꓦꓶ ꓮ ꓡꓯ ꓗꓪ ꓙꓰ ꓦꓶ ꓧꓪ ꓧꓪ ꓗꓴꓷ ꓚꓰ ꓥ꓿ ꓮ ꓕꓲ ꓐꓯ ꓠꓬ ꓮ ꓚ ꓕꓲ ꓟꓳ ꓡ ꓥ ꓠꓬꓲ ꓟꓳ ꓧꓪ ꓠꓬꓲ ꓢ ꓟꓳ ꓪ ꓕꓲ ꓧꓪ ꓟꓴ ꓡꓯ ꓗꓪ ꓥ ꓧꓪ ꓧꓪ ꓢ ꓪꓽ ꓓꓲ ꓗꓹ꓿ ꓤ ꓐꓯˍ ꓟ ꓠꓬ ꓕꓲ ꓕꓯ ꓫꓬꓼ ꓙꓬꓳ ꓬꓲ ꓕꓲ ꓟꓬ ꓦ ꓟꓲ ꓡ ꓡꓯ ꓦ ꓠꓬꓲ ꓛꓲ ꓕꓲ ꓟꓲ ꓮ ꓪꓳ ꓡ ꓡꓯ꓿ ꓬꓰ ꓫꓵꓽ ꓞꓲ ꓠꓬꓲ ꓫꓵꓽ ꓮ ꓕꓲ ꓟ ꓠꓽ ꓤ ꓓꓯ ꓬꓲ ꓤ ꓘꓶꓽ ꓮ ꓞꓳ ꓓꓻ ꓥꓳ꓿ ꓮ ꓤ ꓓꓬ ꓤ ꓤ ꓔꓱꓹ ꓓ ꓥꓳ꓿ ꓬꓲ ꓕꓲ ꓟꓵ ꓢꓲ ꓬꓲ ꓮ ꓟꓲ ꓠꓬꓲ ꓫꓱ ꓣꓳ ꓓꓵꓽ ꓙ ꓶ ꓕꓲ ꓔꓯ ꓢꓯꓼ ꓢꓲ ꓬꓲ ꓓꓵꓽ ꓙ ꓮ ꓫꓵ ꓡꓰ ꓖꓳ ꓮ ꓗꓴ ꓢꓲ ꓖꓳ ꓣꓳ ꓜꓲ ꓡꓰ ꓥ ꓖꓳ꓿ ꓬꓲ ꓡꓳ ꓪꓴ ꓫꓵ ꓝꓲ ꓠꓬꓲ ꓫꓵ ꓤ ꓥ ꓠꓬꓲ ꓠꓬꓲ ꓫꓵ ꓐꓯ ꓡꓲ ꓫꓵ ꓞꓹ ꓬꓲ ꓣꓳ ꓑꓬ ꓟ ꓞꓳ꓿ ꓢꓯꓼ ꓦ ꓗꓴ ꓞꓹ ꓢꓴ ꓪ ꓟ ꓟꓳ ꓢꓯꓼ ꓬꓲ ꓕꓲ ꓪꓴꓽ ꓣꓳ ꓐꓯ ꓟꓽ ꓓ ꓚꓰ ꓚꓬ ꓠꓬꓲ ꓫꓵꓽ ꓣꓳ ꓟꓽ ꓥ ꓠꓹ ꓠꓬꓲ ꓫꓵꓽ ꓟꓽ ꓟꓳ ꓬꓲ ꓢ ꓚꓬ ꓮ ꓕꓽ ꓟꓳ ꓢꓰ ꓮ ꓟꓽ ꓙꓱ ꓗꓸ ꓠꓬ ꓕꓽ ꓙꓰ ꓢꓰ꓿ ꓕꓽ ꓪꓴꓽ ꓟꓽ ꓜꓴ ꓠꓬꓲ ꓠꓴ ꓠꓬꓲ ꓫꓵꓽ ꓢ ꓮ ꓟꓲ ꓐꓯ ꓫꓬꓼ ꓙꓬ ꓬꓲ ꓟꓵ ꓟꓯꓼ ꓬꓲ ꓥꓪ ꓡꓰ ꓬꓰ ꓦ ꓠꓬꓲ ꓛꓬ ꓟꓲ ꓪꓳ ꓫꓬ ꓟꓪ꓿ ꓬꓲ ꓮ ꓞꓲ ꓧꓶ ꓣꓳ ꓐꓰ ꓟꓽ ꓓ ꓚꓰ ꓚꓬ ꓠꓬꓲ ꓫꓵꓽ ꓣꓳ ꓢꓲ ꓞꓲ ꓥꓪ ꓕꓲ ꓓꓵ ꓬꓲ ꓕꓲ ꓤ ꓮ ꓛꓲ ꓡꓰ ꓖꓴ ꓮ ꓕꓲ ꓖꓳ ꓮ ꓕꓲ ꓣꓳ ꓜꓲ ꓡꓰ ꓮ ꓖꓴ꓿ ꓬꓲ ꓡꓳ ꓪꓴ ꓫꓵ ꓞꓲ ꓐꓬ ꓬꓲ ꓠꓬꓲ ꓫꓵ ꓢꓳ ꓙꓲ ꓙ ꓐ ꓐ ꓬꓲ ꓗ ꓞꓲ ꓟ ꓟ ꓓꓵꓽ ꓡꓳ ꓟꓶ ꓔꓯ ꓔ꓿ 7 นาฬิกา